ꓧꓪ ꓧꓪ ꓕꓱ ꓕꓲ ꓙꓵ ꓬꓰ-ꓢꓴ ꓢꓲ ꓤ ꓐꓴ ꓓꓳꓽ ꓔꓯ ꓠ ꓠꓹ ꓔ ꓟ ꓙꓲ ꓗꓪ ꓠꓬ ꓓ-ꓪꓴ ꓮ-ꓤ-ꓐ-ꓙ ꓗꓴꓷꓼ ꓪ ꓔꓲ ꓡꓰ ꓙꓲ-ꓢꓴ ꓢꓲ ꓤ ꓐꓴ ꓔꓯ ꓓꓻ ꓙ ꓓꓴ ꓥꓴ ꓗꓽ ꓕ ꓙ ꓓꓴ ꓥꓴ ꓐꓯˍ ꓟ ꓓꓳꓽ꓿ ꓠꓬꓲ ꓟ ꓕꓲ ꓟ ꓠꓬ ꓲ-ꓓꓲ-ꓳ-ꓑꓬ ꓗꓴꓷꓼ ꓓ-ꓖꓶ-ꓣꓲ ꓐꓯˍ ꓟ ꓔꓶꓸ ꓗꓪ ꓙꓲ-ꓢꓴ ꓢꓲ ꓤ ꓐꓴ ꓫꓸ ꓙꓵ ꓟꓶ ꓙꓲ ꓓꓴ ꓔꓳꓹ ꓜꓳꓽ ꓔꓬ ꓟ ꓚꓱꓹ ꓓ-ꓪꓴ ꓮ-ꓤ-ꓐ-ꓙ ꓗꓴꓷꓼ ꓪ ꓔꓲ ꓡꓰ ꓙꓲ-ꓢꓴ ꓢꓲ ꓤ ꓐꓴ ꓔꓯ ꓓꓻ ꓙ ꓓꓴ ꓥꓴ ꓗꓽ ꓕ ꓙ ꓓꓴ ꓥꓴ ꓐꓯˍ ꓟ ꓓꓳꓽ꓿ ꓮ-ꓤ-ꓐ-ꓙ ꓗꓴꓷꓼ ꓙꓲ-ꓢꓴ ꓢꓲꓽ ꓒ ꓪ ꓔꓲ ꓡꓰ ꓙꓲ-ꓢꓴ ꓢꓲ ꓤ ꓐꓴ ꓪꓽ ꓘꓴ ꓦꓲ ꓔꓯ ꓡꓳꓸ ꓙ ꓔ ꓙ ꓓꓴ ꓥꓴ꓿ ꓮ-ꓤ-ꓐ-ꓙ ꓗꓴꓷꓼ ꓠꓬ ꓟꓴ-ꓢꓲ-ꓡꓲ ꓞꓳ ꓤ 100 ꓣꓳ ꓗꓪ ꓚꓳꓸ ꓠꓲ 95 ꓣꓳ ꓛꓲ ꓔꓬ ꓟ ꓗꓴꓷꓼ ꓥ ꓡꓳ꓿ ꓖꓳ ꓡꓱ ꓠꓬꓲ ꓮꓽ-ꓟꓯ-ꓠꓲ-ꓬ ꓐꓴˍ ꓐꓰ ꓮ-ꓤ-ꓐ-ꓙ ꓐꓴ ꓢꓰꓼ ꓡꓯꓽ ꓘꓳˍ ꓟ ꓗꓪ ꓮꓽ-ꓟꓯ-ꓠꓲ-ꓬ ꓟꓵꓽ ꓕꓲ ꓐꓱ ꓠꓬ ꓮ-ꓤ-ꓐ-ꓙ ꓡꓯꓼ ꓒꓯꓹ ꓗꓪ ꓛꓲ ꓡꓰꓳ꓿ ꓖꓳ ꓡꓱ ꓛꓲ ꓡ ꓕꓯ ꓖꓳ ꓕꓲ ꓘꓴꓸ ꓗꓪ ꓙꓳˍ ꓟ ꓪꓽ ꓘꓴ ꓦꓲˍ ꓐꓰ ꓙꓲ-ꓢꓴ ꓢꓲ ꓤ ꓐꓴ ꓔꓯ ꓮ-ꓤ-ꓐ-ꓙ ꓗꓴꓷꓼ ꓙꓲ-ꓢꓴ ꓪ ꓔꓲ ꓡꓰ ꓡꓳꓸ ꓙ ꓓꓴ ꓥꓴ ꓗꓽ ꓕ ꓙ ꓓꓴ ꓥꓴ ꓐꓬꓱ ꓡꓰ ꓠꓹ ꓟ ꓟꓽ ꓗꓷ ꓡꓰ ꓝꓲ ꓐꓰ ꓣ-ꓫꓬ ꓗꓴꓷꓼ ꓙꓲ-ꓢꓴ ꓢꓲꓽ ꓒ ꓪ ꓔꓲ ꓪꓴ-ꓡ-ꓓꓲ-ꓟ ꓑꓴ-ꓔꓲ ꓔꓯ ꓬꓲ ꓠꓬ ꓕꓱ ꓡꓰ ꓫꓸ ꓪ ꓘꓶꓽ ꓖꓶ ꓔ ꓟ ꓥ ꓡꓳ꓿ ꓮ ꓡꓲꓳ ꓐꓯ ꓠꓬ ꓣ-ꓫꓬ ꓗꓴꓷꓼ ꓙꓲ-ꓢꓴ ꓢꓲꓽ ꓒ ꓪ ꓔꓲ ꓥ ꓟ ꓪꓴ-ꓡ-ꓓꓲ-ꓟ ꓑꓴ-ꓔꓲ ꓠꓬ ꓗꓴꓷꓼ ꓠꓬꓲ ꓟ ꓢꓰꓼ ꓡꓯꓽ ꓘꓳˍ ꓟ ꓔꓲ ꓫꓵ ꓗꓪ ꓬꓲ ꓠꓬ ꓦꓰꓼ ꓢꓲ ꓠꓬꓲ ꓟꓽ ꓓ ꓟꓽ ꓢ ꓢꓰꓼ ꓡꓯꓽ ꓘꓳ ꓓꓶꓽ ꓡꓯꓽ ꓘꓳˍ ꓟ ꓔꓯ ꓠꓽ ꓩꓴ ꓢꓲ ꓠꓲ ꓢꓲ ꓡꓲ ꓐꓰ ꓗꓷ ꓡꓰ ꓠꓹ ꓟ ꓖꓪ ꓙꓱ ꓢꓴ ꓥ ꓡꓳ꓿ ꓖꓳ ꓡꓱ ꓖꓪ ꓙꓱˍ ꓟ ꓔꓯ ꓟꓽ ꓪꓽ ꓢꓴ ꓔꓯ ꓠꓬ ꓬꓲ ꓠꓬ ꓪꓽ ꓢꓴ ꓕꓲ ꓛꓱꓽ ꓗꓪ ꓔ ꓢꓲ ꓟꓽ ꓪꓽ ꓢꓴ ꓔꓯ ꓢꓰꓼ ꓡꓯꓽ ꓘꓳ ꓓꓶꓽ ꓡꓯꓽ ꓘꓳ ꓓꓴ ꓥꓴ ꓐꓯˍ ꓟ ꓪꓴꓸ ꓠꓬꓲ ꓠꓲ ꓗꓴꓷꓼ ꓠꓬꓲꓽ ꓟ ꓠꓬ ꓟꓽ ꓓ ꓟꓽ ꓢ ꓪꓽ ꓡꓰˍ ꓟ ꓥ ꓡꓳ꓿ ꓖꓳ ꓡꓱ ꓟꓽ ꓪꓽ ꓡꓰˍ ꓢꓲꓽ ꓗꓷ ꓕꓯ ꓗꓪ ꓗꓷ ꓕꓯ ꓮꓽ-ꓟꓬ-ꓠꓲ-ꓬ ꓗꓴꓷꓼ ꓘꓴꓽ ꓗꓪ ꓟ ꓠ-ꓖꓳ-ꓠꓴ-ꓗ-ꓣ-ꓐ ꓐꓯˍ ꓟ ꓟꓵꓽ ꓔꓯ ꓮ-ꓤ-ꓐ-ꓙ ꓐꓴ ꓡꓰ ꓓꓶꓽ ꓧꓪꓸ ꓡꓰ ꓟ ꓥ ꓪ꓿ ꓖꓳ ꓡꓱ ꓥ ꓟꓲ ꓠ-ꓖꓳ-ꓠꓴ-ꓗ-ꓣ-ꓐ ꓐꓯˍ ꓟ ꓕꓱ ꓟ ꓠꓬ ꓗꓷ ꓕꓯ 1994 ꓘꓳꓼ ꓕꓯ ꓮ-ꓤ-ꓐ-ꓙ ꓗꓴꓷꓼ ꓔꓯ ꓒꓳꓹ ꓔꓴ ꓢꓴ ꓡꓰ ꓓꓶꓽ ꓧꓪꓸ ꓡꓰ ꓢꓲ ꓠꓲ ꓮꓽ-ꓟꓯ-ꓠꓲ-ꓬ ꓗꓴꓷꓼ ꓒꓬꓱꓼ ꓡ ꓟ ꓥ ꓡꓳ꓿ ꓚꓵ ꓚꓵ ꓐꓯ ꓠꓬ ꓕꓱ ꓟ ꓠꓬ ꓮ-ꓤ-ꓐ-ꓙ ꓟꓵꓽ ꓥ ꓡꓳ꓿ ꓖꓳ ꓡꓱ ꓢꓲ ꓠꓲ ꓡꓳꓹ ꓟ 900 ꓗꓪ ꓚꓳꓸ ꓠꓲ ꓢꓰꓼ ꓡꓯꓽ ꓘꓳ ꓓꓶꓽ ꓡꓯꓽ ꓘꓳˍ ꓟ ꓕꓱ ꓡꓱ ꓒꓬꓱꓼ ꓡ ꓢꓲ ꓠꓬꓲ ꓮ ꓟꓶ ꓠꓬ ꓗꓷ ꓕꓯ ꓮ-ꓤ-ꓐ-ꓙ ꓠ ꓠ ꓖꓳ ꓠꓴ ꓗ-ꓣ-ꓐꓸ ꓔꓯ ꓝꓮꓲ ꓕꓲ ꓧꓪꓹ ꓡꓲꓸ ꓤ ꓬꓰˍ ꓟ ꓥ ꓡꓳ꓿ ꓖꓳ ꓡꓱ ꓡꓲꓸ ꓤˍ ꓟ ꓔꓯ ꓓ-ꓪꓴ ꓠꓬ ꓗ ꓐ ꓙ ꓐꓯˍ ꓟ ꓟꓵꓽ ꓔꓯ ꓡꓳꓹ ꓟ ꓠꓽ ꓦꓬꓼ ꓠꓬꓲ ꓗꓪ ꓡꓲꓸ ꓤ ꓪ ꓡꓰ ꓪ꓿ ꓖꓳ ꓡꓱ ꓥ ꓟꓲ ꓗ ꓐ ꓙ ꓐꓯˍ ꓟ ꓕꓱ ꓕꓲ ꓟꓵꓽ ꓗꓪ ꓓ-ꓪꓲ ꓪꓸ ꓐꓯˍ ꓟ ꓢꓲ ꓡꓲ ꓐꓰ ꓔꓬ ꓢꓷ ꓪꓽ ꓘꓴˍ ꓟ ꓔꓲ ꓒ ꓜꓳ ꓐꓴ ꓔꓬ ꓟ ꓟꓵꓽ ꓥ ꓟ ꓪꓴꓸ ꓠꓬꓲ ꓠꓲ ꓕꓱ ꓟ ꓔꓯ ꓮ-ꓤ-ꓐꓯ-ꓙ ꓐꓴ ꓔꓯ ꓖꓶ ꓩ ꓠꓬ ꓙꓲ-ꓢꓴ ꓢꓲ ꓤ ꓐꓴ ꓪꓽ ꓘꓴ ꓦꓲ ꓔꓯ ꓒꓬꓹ ꓩꓴ ꓡ ꓥꓳ꓾ ꓙꓲ-ꓢꓴ ꓢꓲ ꓤ ꓐꓴ ꓔꓯ ꓫꓸ ꓙꓵ ꓡ ꓥꓳ ꓐꓯ ꓢꓲ ꓠꓲ ꓙꓳ ꓔꓬ ꓟ ꓥ ꓡꓳ꓿ ꓖꓳ ꓡꓱ ꓥ ꓟꓲ ꓮ-ꓤ-ꓐꓯ-ꓙ ꓪꓸ ꓔꓲ ꓡꓰ ꓪꓽ ꓘꓴ ꓦꓲ ꓔꓯ ꓥ ꓟꓲ ꓒꓬꓹ ꓩꓴ ꓓꓴ ꓟꓽ ꓬꓰ ꓮ ꓕꓯ ꓥ ꓟꓲ ꓗꓽ ꓕ ꓓꓴ ꓥꓳ꓾ ꓡꓳꓸ ꓙ ꓓꓴ ꓥꓳ꓾ ꓙꓲ-ꓢꓴ ꓢꓲ ꓤ ꓐꓴ ꓔꓯ ꓥ ꓟꓲ ꓫꓵꓽ ꓪꓴ ꓟꓽ ꓓꓳ ꓡ ꓠ ꓡꓳꓸ ꓙ ꓓꓴ ꓥꓳ ꓐꓯˍ ꓟ ꓥ ꓡꓳ꓿ ꓗ ꓐ ꓙ ꓗꓪ ꓙꓳˍ ꓟ ꓖꓳ ꓕꓲ ꓟꓵꓽ ꓗꓪ ꓙꓳˍ ꓟ ꓪꓽ ꓘꓴ ꓦꓲ ꓘꓴꓽ ꓗꓪ ꓟ ꓶꓻ ꓤ ꓶꓻ ꓟꓲ ꓕꓲ ꓐꓱ ꓔꓯ ꓠꓬ ꓮꓽ-ꓟꓯ-ꓠꓲ-ꓬ ꓗꓪ ꓚꓲꓸ ꓩꓴ ꓮ ꓡꓲꓳ ꓐꓯ ꓠꓬ ꓬꓲ ꓪꓽ ꓠꓬ ꓙꓳˍ ꓟ ꓪꓴꓸ ꓠꓬꓲ ꓠꓲ ꓚꓲꓸ ꓗꓷꓳ ꓐꓯˍ ꓟ ꓔꓯ ꓡꓳꓸ ꓟꓳꓻ ꓪ ꓓꓽ ꓡꓳ꓿ ꓕꓱ ꓕꓲ ꓘꓳꓸ ꓗꓪ ꓡꓳꓹ ꓟ ꓛꓳꓼ ꓫꓵꓽ ꓠꓽ ꓢꓰꓼ ꓡꓯꓽ ꓘꓳ ꓓꓶꓽ ꓡꓯꓽ ꓘꓳˍ ꓟ ꓠꓯꓸꓼ ꓗꓪ ꓡꓳꓹ ꓟ ꓗꓳꓸ ꓦ ꓗꓪ ꓚꓳꓸ ꓠꓲ ꓟꓯꓼ ꓒ ꓐꓰ ꓑ ꓫꓬꓼ ꓮꓽ ꓡ ꓕꓲ ꓔꓴ ꓛꓲ ꓫꓵꓻꓳ ꓐꓯˍ ꓟ ꓔꓯ ꓡꓳꓸ ꓟꓳꓻ ꓪ ꓓꓽ ꓡꓳ꓿ ꓕꓱ ꓟ ꓓꓳꓽ ꓔꓯ ꓲ-ꓓꓲ-ꓑꓯ-ꓓꓯ ꓓꓳꓽ ꓗꓪ 11 ꓟ 15 ꓠꓬꓲ ꓠꓽ ꓫꓵꓽ ꓕꓯ ꓐꓳ ꓔ ꓟ ꓥ ꓡꓳ꓿ ꓲ-ꓓꓲ-ꓬꓴ-ꓑꓬ ꓗꓴꓷꓼ ꓔꓲ-ꓖꓣꓯ ꓐꓯˍ ꓟ ꓔꓶꓸ ꓗꓪ ꓙꓲ-ꓢꓴ ꓢꓲ ꓤ ꓐꓴ ꓫꓸ ꓙꓵ ꓟꓶꓽ ꓙꓵ ꓔꓳꓹ ꓜꓳꓽˍ ꓟ ꓓꓳꓽ꓿ ꓲ-ꓓꓲ-ꓬꓴ-ꓑꓬ ꓗꓴꓷꓼ ꓙꓲ-ꓢꓴ ꓢꓲꓽ ꓒ ꓐꓴ ꓠꓬ ꓟꓲ-ꓘꓰ-ꓡꓰ ꓐꓯˍ ꓟ ꓟꓵꓽ ꓗꓪ ꓟ ꓙꓲ-ꓢꓴ ꓢꓲꓽ ꓒ ꓐꓴ ꓔꓯ ꓒꓳꓹ ꓔꓴˍ ꓟ Tigrayan People's Liberation Front ꓐꓯˍ ꓟ ꓒꓳꓹ ꓔꓴ ꓢꓴ ꓟꓯꓼ ꓔꓯ ꓢꓰꓼ ꓡꓯꓽ ꓘꓳ ꓓꓶꓽ ꓡꓯꓽ ꓘꓳ ꓠꓹ ꓟ ꓬꓰ ꓗꓷꓳ꓿ ꓖꓳ ꓡꓱ ꓢꓲ ꓠꓬꓲ 11 ꓟ 4 ꓠꓬꓲ ꓕꓯ ꓖꓳ ꓡꓱ ꓢꓰꓼ ꓡꓯꓽ ꓘꓳ ꓓꓶꓽ ꓡꓯꓽ ꓘꓳˍ ꓟ ꓪꓴꓸ ꓔꓴ ꓡ ꓢꓲ ꓠꓲ ꓗꓳ ꓪꓴꓸ ꓕꓲ ꓛꓱꓽ ꓗꓪ ꓟ ꓑ ꓫꓬꓼ ꓟꓯꓼ ꓐꓴ ꓡꓰ ꓒꓳꓹ ꓔꓴ ꓢꓴ ꓔꓯ ꓢꓰꓼ ꓡꓯꓽ ꓘꓳ ꓓꓶꓽ ꓡꓯꓽ ꓘꓳ ꓠꓹ ꓟ ꓬꓰ ꓗꓷ ꓐꓷ꓿ ꓖꓳ ꓕꓲ ꓘꓳꓸ ꓔꓲ-ꓖꓣꓯ ꓐꓯˍ ꓟ ꓔꓶꓸ ꓗꓪ ꓬꓰ ꓢꓴ ꓔꓲ-ꓖꓣꓯ ꓫꓵꓽ ꓐꓴ ꓠꓬ ꓗꓶꓸ ꓕꓯ ꓮꓽ ꓠꓴ ꓕꓯ ꓟ ꓙꓲ-ꓢꓴ ꓢꓲ ꓤ ꓐꓴ ꓡꓲꓽ ꓒꓲꓼ ꓔꓯ ꓜꓴꓽ ꓔꓬ ꓟ ꓙꓲ-ꓢꓴ ꓢꓲ ꓤ ꓐꓴ ꓡꓳ꓿ ꓖꓳ ꓡꓱ ꓢꓲ ꓠꓬꓲ ꓖꓳ ꓡꓱ ꓢꓰꓼ ꓡꓯꓽ ꓘꓳ ꓓꓶꓽ ꓡꓯꓽ ꓘꓳˍ ꓟ ꓗꓪ ꓐꓰ ꓙꓲ-ꓢꓴ ꓢꓲ ꓤ ꓐꓴ ꓮꓽ ꓟꓬꓹ ꓠꓬ ꓢꓴ-ꓓ ꓗꓴꓷꓼ ꓗꓪ ꓛꓲ ꓙꓰ ꓠ ꓗꓷ ꓡꓰꓳ꓿ 1400 ꓛꓲ ꓕꓱ ꓡꓱ ꓛꓲ ꓔꓬ ꓥ ꓐꓯˍ ꓟ ꓓꓳꓽ ꓗꓪ ꓕꓱ ꓡꓱ ꓐꓯ ꓔ ꓡꓳ꓿ ꓖꓳ ꓕꓲ ꓘꓳꓸ ꓗꓪ ꓙꓲ-ꓢꓴ ꓢꓲ ꓤ ꓐꓴ ꓠꓬ ꓫꓸ ꓙꓵ ꓟꓶꓽ ꓙꓵ ꓓꓴ ꓮꓽ ꓘꓶꓸ ꓕꓱ ꓡꓱ ꓔꓳꓹ ꓜꓳꓽ ꓔꓬ ꓟ ꓔꓯ ꓡꓳꓸ ꓟꓳꓻ ꓪ ꓓꓽ ꓡꓳ꓿ ꓖꓳ ꓡꓱ ꓢꓰꓼ ꓡꓯꓽ ꓘꓳ ꓓꓶꓽ ꓡꓯꓽ ꓘꓳˍ ꓕꓯ ꓗꓸ ꓕꓯ ꓕꓲ ꓞꓲꓼ ꓗꓪ ꓟ ꓙꓲ-ꓢꓴ ꓢꓲ ꓤ ꓐꓴ ꓮꓽ ꓟꓬꓹ ꓔꓬ ꓗꓷ ꓟ ꓮ ꓫꓴ ꓡꓳ ꓒꓱ ꓔꓯ ꓢꓰꓼ ꓡꓯꓽ ꓘꓳ ꓓꓶꓽ ꓡꓯꓽ ꓘꓳˍ ꓠꓬ ꓜꓲꓽ ꓣꓳ ꓡꓳ ꓒꓱ ꓗꓪ ꓟ ꓟ-ꓡꓲ ꓪꓽ ꓘꓴ ꓦꓲ ꓐꓯˍ ꓟ ꓮꓽ-ꓓꓳ-ꓓꓳ-ꓢꓲ ꓘꓴ ꓜꓲ ꓞꓳ ꓪꓽ ꓘꓴ ꓦꓲ ꓥ ꓟꓲ ꓟꓽ ꓓ ꓬꓲ ꓚꓬꓹ ꓟ ꓪꓽ ꓘꓴ ꓦꓲ ꓕꓲ ꓟ ꓖꓳ ꓕꓲ ꓘꓴ ꓗꓪ ꓙꓳˍ ꓐꓷ꓿ ꓖꓳ ꓕꓲ ꓘꓴ ꓗꓪ ꓠꓬ ꓟꓳ-ꓫꓲ ꓡꓯꓼ ꓒꓯꓹ ꓗꓪ ꓟ ꓪꓴ-ꓢ ꓙꓵꓽ ꓗ ꓞꓲ ꓟ ꓐꓳ ꓔ ꓟ ꓬꓰ ꓒꓯꓹ ꓖꓳ ꓟ ꓥ ꓟꓲ ꓖꓳ ꓟ ꓪꓽ ꓘꓴ ꓦꓲ ꓗꓪ ꓙꓳˍ ꓡꓳ ꓐꓰ ꓕꓱ ꓡꓱ ꓐꓯˍ ꓡꓳ꓿ ꓢꓰꓼ ꓡꓯꓽ ꓘꓳ ꓓꓶꓽ ꓡꓯꓽ ꓘꓳˍ ꓟ ꓗꓪ ꓮ ꓫꓴ ꓡꓳ ꓒꓱ ꓗꓪ ꓟ ꓐꓬꓱ ꓦꓲ ꓠꓽ ꓔꓶꓸ ꓥ ꓟꓲ ꓐꓬ ꓡꓰ ꓟꓯ-ꓘꓰ-ꓡꓰ ꓡꓳ ꓒꓱ ꓗꓪ ꓙꓲˍ ꓟ ꓚ ꓚꓱꓹ ꓓꓽ ꓟ ꓥ ꓟꓲ ꓐꓬ ꓡꓰꓳ꓿ ꓖꓳ ꓕꓲ ꓘꓴꓸ ꓗꓪ ꓔꓬ ꓟ ꓙꓲ-ꓢꓴ ꓢꓲ ꓤ ꓐꓴ ꓐꓱ ꓶ ꓪꓽ ꓘꓴ ꓙ ꓡꓯ ꓐꓰ ꓕꓱ ꓡꓱ ꓐꓯˍ ꓡꓳ꓿ ꓕꓱ ꓟ ꓓꓳꓽ ꓔꓯ Christianity Today ꓐꓯˍ ꓟ ꓓꓳꓽ ꓗꓪ 11 ꓦ ꓟ 25 ꓠꓬꓲ ꓕꓯ ꓐꓳ ꓔ ꓡꓳ꓿